ꓮꓽ ꓙꓵ ꓢꓴ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ ꓢꓴ ꓢ ꓪꓰ ꓢꓲ ꓗꓪ ꓐꓰ ꓑꓯ ꓑꓶ ꓩꓴ ꓡ ꓥꓳ꓿ ꓓꓳꓽ ꓫꓴ ꓕꓲ꓾ ꓳ-ꓟꓲ-ꓘꓴ-ꓣꓴ ꓠꓻ ꓫꓵ ꓗꓪ ꓐꓰ ꓘꓶꓽ ꓓꓳ ꓡ ꓟ ꓠꓻ ꓫꓵ ꓠꓬ ꓠꓱꓸ ꓐꓯꓼ ꓗꓳ-ꓪꓲ-19 ꓠꓻ ꓙꓰ ꓢꓷꓸ ꓟ ꓞꓲ ꓞꓲ ꓣꓳ ꓢꓴ ꓠꓻ ꓘꓴ ꓗꓪ ꓐꓰ ꓕꓲ ꓚ ꓟꓬꓽ ꓠꓬꓲ ꓓꓵꓽ ꓡꓰ ꓢ ꓟ ꓔꓯ ꓧꓪ ꓟꓳ ꓔ ꓟ ꓓꓳ꓿ ꓓꓳꓽ ꓫꓴ ꓠꓬꓲ꓾ ꓟꓲꓽ ꓚꓲꓸ ꓠꓸ ꓗꓪ ꓔꓲ ꓒ ꓐꓴ ꓡꓳꓽ ꓢꓲ ꓪꓽ ꓘꓴ ꓓꓵꓽ ꓙꓽ ꓟ ꓬꓲꓼ ꓗꓷ ꓟ ꓓꓳ꓿ ꓓꓳꓽ ꓫꓴ ꓢ꓾ ꓟꓯꓼ ꓢꓰꓼ ꓡꓯꓽ ꓘꓳ ꓔꓬ ꓟ ꓪꓴꓸ ꓠꓬꓲ ꓪꓯꓹ ꓟꓴꓽ ꓗꓪ ꓟ ꓑ ꓫꓬꓼ ꓐꓴ ꓛꓲ ꓐꓬ ꓔꓬ ꓪ ꓟ ꓓꓳ꓿ ꓓꓳꓽ ꓫꓴ ꓡꓲ꓾ ꓪꓳꓽ ꓔꓳꓸ ꓑꓲꓸ ꓗꓲꓸ ꓢ ꓒꓬꓱꓼ ꓔꓬ ꓟ ꓡ ꓳ ꓗꓪ ꓟ ꓔꓲ ꓒ ꓠꓬ ꓔꓲ ꓒ ꓙꓳ ꓪ ꓘꓳ ꓣꓳ ꓗꓷ ꓢꓲ 51 ꓠꓬꓲ ꓕꓯ ꓫꓵꓻ ꓗꓷ ꓟ ꓓꓳ꓿ ꓓꓳꓽ ꓫꓴ ꓕꓲ ꓔꓯ ꓑꓯ ꓟꓴ ꓗꓷ ꓩꓴ ꓡ ꓥꓳ꓿ ꓳ-ꓟꓲ-ꓘꓴ-ꓣꓴ ꓠꓻ ꓫꓵ ꓗꓪ ꓐꓰ ꓘꓶꓽ ꓓꓳ ꓡ ꓟ ꓠꓻ ꓫꓵ ꓠꓬ ꓠꓱꓸ ꓐꓯꓼ ꓗꓳ-ꓪꓲ-19 ꓠꓻ ꓙꓰ ꓢꓷꓸ ꓟ ꓞꓲ ꓞꓲ ꓣꓳ ꓢꓴ ꓠꓻ ꓘꓴ ꓗꓪ ꓐꓰ ꓕꓲ ꓚ ꓟꓬꓽ ꓠꓬꓲ ꓓꓵꓽ ꓡꓰ ꓢ ꓟ ꓔꓯ ꓠꓯꓸ ꓞꓲꓼ ꓔꓯ ꓟꓳꓼ ꓢꓷꓸ ꓠꓲꓹ ꓙꓳ ꓢꓴ ꓐꓴ ꓡꓰ ꓧꓪ ꓟꓳ ꓔ ꓡꓳ ꓐꓰ ꓢꓷ ꓪ ꓡꓳ꓿ ꓧꓶꓸ ꓕꓯ ꓕꓯ ꓠꓬ ꓤ ꓠꓱꓸ ꓤ ꓐꓴ ꓠꓻ ꓘꓴ ꓠꓬ ꓬꓲ ꓞꓲꓼ ꓙꓳ ꓡ ꓢꓴ ꓠꓻ ꓘꓴ ꓢꓲ ꓟ ꓞꓲ ꓗꓳ-ꓪꓲ-19 ꓠꓻ ꓒꓬꓱꓼ ꓡ ꓝꓲˍ ꓟ ꓐꓶꓽ ꓓꓲꓹ ꓓꓵꓽ ꓡ ꓟ ꓔꓯ ꓗꓽ ꓕ ꓐ ꓡ ꓡꓳ ꓐꓰ ꓐꓯ ꓔ ꓡꓳ꓿ ꓗꓳ ꓡꓱ ꓥ ꓟꓲ ꓟꓽ ꓟꓶ ꓫꓵꓻ ꓟ ꓬꓲ ꓙꓵꓻ ꓕꓯ ꓧꓪ ꓗꓳꓸ ꓓꓵ ꓔꓬ ꓢ ꓟ 15 ꓡ ꓢꓴ 15 ꓣꓳ ꓐꓰ ꓧꓪ ꓗꓳꓸ ꓓꓵ ꓔꓬ ꓢ ꓟ ꓤ ꓠꓱꓸ ꓤ 23 ꓣꓳ ꓐꓴ ꓠꓻ ꓘꓴ ꓗꓪ ꓟ ꓢꓯꓸ ꓐꓴ ꓐꓰ ꓠꓻ ꓐꓶꓽ ꓓꓲꓹ ꓔꓯ ꓕꓲ ꓪꓽ ꓗꓷ ꓔ ꓢꓲ ꓚ ꓠꓬꓲˍ ꓕꓯ ꓤ ꓠꓱꓸ ꓤ ꓐꓴ ꓠꓻ ꓘꓴ ꓘꓴ ꓗꓪ ꓐꓶꓽ ꓓꓲꓹ ꓗꓽ ꓟ ꓢꓯꓼ ꓠꓬ ꓳ-ꓟꓲ-ꓘꓴ-ꓣꓴ ꓗꓪ ꓐꓰ ꓘꓶꓽ ꓓꓳ ꓡ ꓟ ꓠꓻ ꓫꓵ ꓔꓯ ꓗꓽ ꓐ ꓡ ꓟ ꓢꓯꓼ ꓠꓬ ꓢꓷꓸ ꓢꓷꓸˍ ꓡꓰ ꓠꓲꓸ ꓡꓰ ꓔꓬ ꓟ ꓔꓯ ꓠꓯꓸ ꓞꓲꓼ ꓢꓷꓸ ꓠꓲꓹ ꓙꓳ ꓢꓴ ꓐꓴ ꓡꓰ PLOS ꓐꓯꓳ-ꓡꓳ-ꓙꓲ ꓗꓪ ꓟꓳꓸ ꓖꓶ ꓔ ꓟ ꓥ ꓡꓳ꓿ ꓳ-ꓟꓲ-ꓘꓴ-ꓣꓴ ꓗꓪ ꓐꓰ ꓘꓶꓽ ꓓꓳ ꓡ ꓟ ꓠꓻ ꓫꓵ ꓠꓬ ꓓꓯꓡ-ꓔ ꓐꓰ ꓧꓶꓸ ꓕꓯ ꓟ ꓐꓶꓽ ꓓꓲꓹ ꓐꓴ ꓐꓰ ꓔꓯ ꓠꓬꓲ ꓗꓷ ꓠꓬ ꓤ ꓠꓱ ꓤ ꓐꓴ ꓠꓻ ꓘꓴ ꓘꓴ ꓗꓪ ꓪ ꓜꓲ ꓟꓬꓽ ꓡ ꓑꓶꓽ ꓡ ꓔꓬ ꓟ ꓔꓯ ꓟꓲ ꓠꓯꓸ ꓞꓲꓼ ꓔꓯ ꓟꓳꓼ ꓢꓷꓸ ꓠꓲꓹ ꓙꓳ ꓢꓴ ꓐꓴ ꓡꓰ ꓐꓯ ꓔ ꓟ ꓗꓪ ꓐꓰ ꓢꓷ ꓪ ꓡꓳ꓿ 2022 ꓘꓳꓼ 8 ꓦ ꓟ 4 ꓠꓬꓲ ꓠꓽ 4 ꓠꓬꓲ ꓕꓯ ꓢꓯꓼ ꓙꓳ ꓟꓰ ꓣꓱꓽ ꓪꓰ ꓬꓰ ꓠꓲ ꓑꓮꓲ ꓕꓯ ꓟꓲꓽ ꓚꓲ ꓠꓸ ꓗꓪ ꓪꓴ-ꓢ ꓟꓬꓱꓽ ꓟꓯꓻ ꓔꓬ ꓟ ꓔꓲ ꓒ ꓐꓴ ꓠꓬ ꓜꓲꓽ ꓡꓳ ꓢꓷꓸ ꓠꓬꓲ ꓚꓲ ꓛꓬ ꓤꓶꓻ ꓚꓲ ꓛꓬ ꓚꓴ ꓔꓯ ꓓꓵꓽ ꓙ ꓪꓽ ꓘꓴˍ ꓟ ꓔꓯ ꓬꓲꓼ ꓗꓷꓳ꓿ ꓕꓱ ꓡꓱ ꓬꓰˍ ꓟ ꓗꓪ ꓔꓲ ꓒ ꓓꓽ ꓗ-ꓓꓲ-ꓠꓯ ꓛꓬ ꓢꓲ ꓐꓳ ꓥ ꓟꓲ ꓔ ꓢꓲ ꓠꓬꓲ ꓬꓲ ꓡꓰ ꓔꓲ ꓒ ꓐꓴ ꓔꓯ ꓟꓸ ꓟꓲ ꓚ ꓟꓸ ꓖꓶˍ ꓟ ꓬꓲꓼ ꓗꓷꓳ꓿ ꓪꓴ-ꓢ ꓟꓲꓽ ꓟꓯꓻ ꓢꓴ ꓐꓴ ꓠꓬ ꓮ ꓕꓯˍ ꓟꓲ ꓪꓽ ꓘꓴ ꓠ ꓗꓹ ꓟ꓾ ꓬꓰ-ꓢꓴ ꓠꓬ ꓣꓳꓽ ꓢꓯꓼ ꓪꓽ ꓥ ꓟ꓾ ꓮꓸ ꓫꓵ ꓬꓰˍ ꓥ ꓟꓲ ꓪꓴ-ꓢ ꓢꓯꓼ ꓪꓽ ꓟꓽ ꓓꓯꓹ ꓠꓬ ꓒꓬꓱꓼ ꓡ ꓟꓽ ꓓ ꓟ ꓔꓯˍ ꓟꓲ ꓐꓯ ꓟꓳꓸ ꓖꓶ ꓖꓶ ꓢꓲ ꓢꓯꓼ ꓖꓶ ꓪꓽ ꓖꓶ ꓗꓷꓳ ꓐꓰ ꓢꓷ ꓪꓽ ꓡꓳ꓿ ꓗꓷ ꓛꓲ ꓗꓴꓷꓼ ꓣꓳ ꓪꓯꓸ ꓟꓳꓽ ꓡꓳ ꓒꓱ ꓘꓴꓽ ꓗꓪ ꓠꓬ ꓠꓬꓲ ꓛꓱ ꓟꓯꓼ ꓢꓰꓽ ꓡꓯꓽ ꓘꓳ ꓔꓬ ꓟꓽ ꓪꓴꓻ ꓠꓬꓲ ꓑ ꓫꓬꓼ 120 ꓣꓳ ꓟꓽ ꓞꓲ ꓟꓯꓼ ꓛꓰꓹ ꓑꓬ ꓔꓬ ꓪ ꓟ ꓥ ꓡꓳ ꓐꓰ ꓡꓳ ꓒꓱ ꓑ ꓫꓬꓼ ꓐꓴ ꓐꓰ ꓬꓲ ꓪꓽ ꓔꓯ ꓬꓲꓻ ꓙ ꓖꓶ ꓔꓬ ꓢꓴ ꓐꓴ ꓡꓰ ꓐꓯ ꓡꓳ꓿ ꓡꓳ ꓒꓱ ꓐꓶꓻ ꓓꓳ ꓔꓯ ꓟꓳꓸ ꓡꓳ ꓔ 20 ꓕꓶꓹ ꓞꓲ ꓶˍ ꓟ ꓲ ꓪꓸ ꓗꓪ ꓞꓳ ꓘꓹ ꓒ ꓕꓲ ꓗꓪ ꓦꓰꓽ ꓦ ꓠꓬꓲꓽ ꓠꓬꓲ ꓠꓯꓼ ꓦꓰꓽ ꓙꓵꓸ ꓟꓽ ꓞꓲ ꓕꓯ ꓟꓯꓼ ꓢꓰꓼ ꓡꓯꓽ ꓘꓳ ꓔꓴ ꓡ ꓟꓽ ꓪꓴꓽ ꓠꓬꓲ ꓲ ꓪꓸ ꓗꓪ ꓘꓹ ꓐꓰ ꓒ ꓕꓲ ꓒ ꓠꓷꓼ ꓗꓪ ꓙꓳˍ ꓟ ꓞꓳ ꓘꓹ ꓢꓴ ꓐꓴ ꓠꓬ ꓢꓲ ꓠꓯ ꓗꓪ ꓛꓲ ꓑꓬ ꓔꓬ ꓪ ꓟ ꓥ ꓡꓳ ꓐꓰ ꓲ ꓪꓸ ꓗꓪ ꓘꓹ ꓗꓪ ꓟ ꓤ ꓟꓶ ꓤ ꓕꓲ ꓣꓳ ꓡꓰ ꓐꓯ ꓟ ꓗꓪ ꓐꓰ ꓢꓲ ꓪꓽ ꓡꓳ꓿ ꓑ ꓫꓬꓼ ꓐꓴ ꓡꓰ ꓬꓲꓻ ꓙ ꓠꓹ ꓟ ꓓꓰꓽ ꓡ ꓟ ꓪꓴꓽ ꓠꓬꓲ ꓦꓰꓽ ꓦ ꓢ ꓠꓬꓲ ꓠꓯꓼ ꓕꓯ ꓢꓲ ꓓꓳꓹ ꓗꓪ ꓟ ꓖꓳ ꓓꓱ ꓔꓲ ꓘꓴ ꓜꓲ ꓞꓳ ꓡꓰ ꓟꓳꓻ ꓓꓳ ꓥꓪꓽ ꓢꓲꓽ ꓐꓰ ꓙꓲꓽ ꓢꓲ ꓬꓲꓻ ꓙ ꓗꓷ ꓢꓲ ꓠꓬꓲ ꓖꓳ ꓓꓱ ꓔꓲ ꓘꓴ ꓜꓲ ꓞꓳ ꓦꓲ ꓗꓪ ꓔꓬ ꓖꓴ ꓖꓶ ꓔ ꓡꓳ ꓐꓰ ꓢꓲ ꓪꓽ ꓡꓳ꓿ ꓤ ꓑ ꓤ ꓕꓲ ꓗ ꓤ ꓟꓶ ꓤ ꓕꓲ ꓗ ꓔꓬ ꓖꓴ ꓖꓶ ꓔ ꓟ ꓥ ꓢꓲ ꓔꓬ ꓟ ꓢ ꓠꓻ ꓔꓬ ꓢꓴˍ ꓟꓲ ꓙꓳˍ ꓟ ꓪꓴꓽ ꓠꓬꓲ ꓠꓯ ꓞꓲꓼ ꓐꓰ ꓙꓽ ꓓꓴ ꓓꓳ ꓓꓴ ꓣꓱꓽ ꓞꓹ ꓔꓬ ꓡꓳ ꓐꓰ ꓖꓳ ꓓꓱ ꓔꓲ ꓘꓴ ꓜꓲ ꓞꓳ ꓗꓪ ꓟ ꓙꓳ ꓪ ꓙꓳ ꓢꓴ ꓕꓲ ꓣꓳ ꓡꓰ ꓐꓯ ꓡꓳ꓿ ꓡ ꓳ ꓗꓪ ꓟ ꓔꓲ ꓒ ꓘꓯꓸ ꓢꓯꓸ ꓟꓲ ꓘꓹ ꓔꓲ ꓛꓬ ꓠꓬ ꓗꓴꓸ ꓗꓷ ꓟ ꓞꓳ ꓦ ꓕꓯ ꓩꓲ-ꓡꓲ-ꓑꓲ ꓗꓴꓷꓼ ꓟꓽ-ꓠꓲ-ꓡ ꓡꓳ ꓒꓱ ꓠꓯꓸ ꓞꓲꓼ ꓦꓲ ꓗꓪ ꓠꓯꓸ ꓞꓲꓼ ꓫꓬꓹ ꓔꓬ ꓟ ꓥ ꓢꓲ ꓦꓰꓽ ꓦ ꓠꓬꓲꓽ ꓠꓬꓲ ꓕꓯ ꓫꓵꓽ ꓗꓷꓳ꓿ ꓬꓲ ꓠꓬ ꓡꓳꓹ ꓬꓰˍ ꓟ ꓬꓲ ꓟꓶꓽ ꓕꓲ ꓟꓽ ꓟ ꓗꓷ ꓢ ꓠꓻ ꓔꓬ ꓟ ꓥ ꓢꓲ ꓠꓬꓲ ꓔꓲ ꓒ ꓙꓴꓽ ꓪ ꓟꓶ ꓠꓹ ꓟ ꓓꓰꓽ ꓗꓷ ꓕꓯ ꓠꓬ ꓬꓲ ꓠꓻ ꓫꓬꓹ ꓔꓬ ꓟ ꓠꓯꓸ ꓞꓲꓼ ꓦꓲ ꓗꓪ ꓡꓰ ꓔꓲ ꓒ ꓙꓴꓽ ꓪ ꓘꓳ ꓣꓳ ꓗꓷ ꓢꓲ ꓠꓬꓲ ꓬꓲ ꓠꓬꓲ 51 ꓠꓬꓲ ꓢꓯꓸ ꓔꓬ ꓗꓷ ꓟ ꓥ ꓡꓳ ꓐꓰ ꓢꓲ ꓪꓽ ꓡꓳ꓿ ꓬꓲ ꓔꓲ ꓒ ꓒꓬꓱꓼ ꓡ ꓠꓹ ꓟ ꓢꓷꓸ ꓠꓲꓹ ꓢꓳ ꓣꓳ ꓖꓴ ꓥ ꓟ ꓩꓲ-ꓡꓲ-ꓑꓲ ꓗꓪ ꓖꓰ ꓜꓳ ꓢꓯꓸ ꓪꓲ-ꓢꓯꓸ ꓔꓲ-ꓳ-ꓡꓳ-ꓙꓲ ꓢꓳ ꓦꓲ ꓗꓪ ꓫꓵꓻ ꓟ ꓥ ꓢꓲ ꓦꓰꓽ ꓦ ꓢ ꓠꓬꓲ ꓕꓯ ꓬꓲ ꓖꓳ ꓓꓴ ꓔꓯ ꓔꓱꓸ ꓗꓳ ꓐꓰ ꓢꓲ ꓪꓽ ꓡꓳ꓿ ꓠꓯꓼ ꓡ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ-ꓢꓲ-ꓡꓲ-ꓬ ꓖꓴ ꓢꓲ ꓟꓲ ꓥ ꓡꓳ꓿